ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓠꓬꓲꓽ ꓠꓬꓲ ꓗꓪ ꓣꓳ ꓐꓳ ꓑꓸ ꓚ ꓪ ꓟ ꓠꓬ ꓢꓲꓽ ꓫꓸ ꓓꓳ ꓔꓱꓹ ꓕ ꓟ ꓡꓲ ꓒꓲ ꓐꓲ ꓫꓸ ꓕꓱ ꓟ ꓚꓱꓹ ꓟꓵꓽ ꓘꓳꓼ ꓒꓳꓹ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓞꓳ ꓔꓯ ꓢꓲ ꓢꓲ ꓡꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓙꓲ-ꓢꓴ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓪꓽ ꓘꓴˍ ꓐꓯ ꓟ ꓠꓬ ꓮꓸ ꓫꓵ ꓥ ꓡ꓿ ꓪꓽ ꓘꓴˍ ꓟ ꓬꓲ ꓟꓸ ꓟꓲ ꓬꓲ ꓬꓲ ꓢꓲ ꓠꓬ ꓫꓸ ꓕꓱˍ ꓟ ꓐꓰ ꓠꓽ ꓠꓹ ꓟ ꓔꓯ ꓐꓯ ꓟ ꓥ ꓡꓳ꓿ ꓕꓱ ꓫꓸ ꓕꓱˍ ꓟ ꓐꓰ ꓠꓽ ꓠꓹ ꓟ ꓠꓬ ꓞꓳ ꓤ ꓠꓬꓲ ꓣꓳ ꓚ ꓡꓯ ꓘꓳ ꓚꓱꓹ ꓥ ꓡꓳ꓿ ꓣꓳ ꓠꓬ ꓪꓴ-ꓢ ꓔꓯ ꓫꓸ ꓕꓱ ꓢꓲ ꓪꓴ-ꓢ ꓐꓯ ꓘꓶ ꓔꓯ ꓠꓽ ꓠꓹ ꓡꓳ꓿ ꓖꓳ ꓡꓱ ꓥ ꓟꓲ ꓞꓳ ꓤ ꓮꓽ ꓟꓬꓹ ꓠꓬ ꓮ ꓡꓲ ꓪꓽ ꓘꓴ ꓠꓯꓹ ꓟ ꓔꓯ ꓟꓽ ꓢꓷꓸ ꓠꓬꓲ ꓪꓽ ꓟꓽ ꓘꓴ ꓘꓴ ꓔꓬ ꓢꓴ ꓕꓲ ꓐꓱˍ ꓟꓲ ꓞꓳ ꓔꓬ ꓟ ꓥ ꓡꓳ꓿ ꓣꓳ ꓪꓽ ꓘꓴˍ ꓕꓯ ꓐꓯ ꓘꓶ ꓮꓽ ꓟꓬꓹ ꓟꓽ ꓣꓱꓽ ꓣꓱ ꓠꓬꓲꓸ ꓠꓬꓲꓸ ꓤ ꓡꓰ ꓣꓱꓽ ꓢꓲ ꓮ ꓡꓲ ꓪꓽ ꓘꓴ ꓠꓯꓹ ꓟ ꓔꓯ ꓟ-ꓕꓲ ꓕꓳ ꓶ 6 ꓕꓱ 7 ꓝꓲ ꓗꓪ ꓐꓰ 15 ꓝꓲ ꓗꓪ ꓢꓲ ꓒꓽ ꓬꓰ-ꓢꓴ ꓡꓰ ꓣꓳ ꓔꓯ ꓟꓽ ꓖꓶ ꓔ ꓡꓳ꓿ ꓣꓳ ꓣꓱꓽ ꓞꓹ ꓔꓬ ꓟ ꓮꓽ ꓙꓵ ꓔꓯ ꓪꓴ-ꓢ ꓠꓬ ꓣꓳ ꓬꓲ ꓔꓯ ꓟꓽ ꓓꓰꓽ ꓧꓶꓸ ꓕꓯ ꓡꓰ ꓢꓷꓸ ꓔ ꓟ ꓑꓶꓸ ꓓꓴ ꓣꓳ ꓔꓯ ꓣꓱꓽ ꓞꓹ ꓔꓬ ꓟ ꓮꓽ ꓙꓵ ꓡꓱ ꓪꓴ-ꓢ ꓔꓯ ꓐꓯ ꓖꓶ ꓟꓽ ꓛꓵ꓿ ꓚꓵ ꓚꓵ ꓪꓴ-ꓢ ꓠꓬ ꓣꓳ ꓐꓱ ꓶ ꓗꓹ ꓞꓲꓼ ꓓꓴ ꓚꓵ ꓐꓳ ꓶ ꓚꓵ ꓔꓬ ꓢ ꓓꓴ ꓚꓵ ꓠꓬ ꓮꓸ ꓫꓵ ꓥ ꓟ ꓔꓯ ꓬꓲ ꓡꓰ ꓢꓷꓸ ꓔ ꓟ ꓥ ꓡꓳ꓿ ꓬꓲ ꓠꓬ ꓮꓸ ꓫꓵˍ ꓟꓲ ꓢꓷꓸ ꓖꓴ ꓡꓰˍ ꓟ ꓪꓴ-ꓢ ꓥ ꓡꓳ꓿ ꓬꓲ ꓠꓬ ꓣꓳ ꓮꓽ ꓟ ꓥ ꓟꓬꓽ ꓐꓰ ꓕꓲ ꓟꓲ ꓠꓯ ꓡꓱꓸ ꓔꓯ ꓥ ꓟꓲ ꓢꓷꓸ ꓖꓴ ꓡꓰˍ ꓟ ꓪꓴ-ꓢ ꓥ ꓡꓳ꓿ ꓪꓴ-ꓢ ꓬꓲ ꓠꓲꓹ ꓡꓶꓽ ꓠꓬ ꓮꓸ ꓕꓯˍ ꓟꓲ ꓜꓲꓻ ꓖꓴ ꓡꓰˍ ꓟ ꓑꓶꓸ ꓓꓴ ꓬꓲ ꓠꓲꓹ ꓡꓶꓽ ꓐꓲ ꓡꓰ ꓠꓹ ꓟ ꓪꓽ ꓘꓴ ꓡꓯ꓿ ꓟꓴꓽ ꓗꓪ ꓗꓪ ꓔꓬ ꓟ ꓣꓳ ꓐꓹ ꓐ ꓠꓬ ꓮꓸ ꓕꓯˍ ꓟꓲ ꓜꓲꓻˍ ꓟ ꓥ ꓡꓳ꓿ ꓡ ꓠꓹ ꓟ ꓤꓶꓻ ꓐꓱ ꓶ ꓣꓳ ꓠꓬ ꓜꓳꓸ ꓛꓴꓽ ꓔꓬ ꓐꓯ ꓥ ꓟꓲ ꓪꓴ-ꓢ ꓡꓰ ꓣꓳ ꓐꓱ ꓶ ꓚ ꓖꓶ ꓔ ꓟ ꓮꓽ ꓙꓵ ꓠꓬ ꓜꓲꓻˍ ꓟ ꓥ ꓡꓳ꓿ ꓖꓳ ꓟ ꓪꓴꓸ ꓠꓬꓲ ꓙꓵꓻ ꓠꓲꓹ ꓒ ꓐꓲ ꓡꓰ ꓪꓽ ꓘꓴ ꓡꓯ꓿ ꓬꓲ ꓠꓬ ꓣꓳ ꓐꓹ ꓐ ꓥ ꓢꓲ ꓬꓲ ꓠꓬ ꓣꓳ ꓮꓽ ꓙꓵ ꓔꓯ ꓠꓲꓹ ꓠꓵ ꓔꓬ ꓟ ꓥ ꓡꓳ꓿ ꓬꓳ-ꓦ ꓕꓳ ꓶ 14 ꓕꓱ 14 ꓝꓲ ꓗꓪ ꓬꓰ-ꓢꓴ ꓟꓬꓱ ꓗꓪ ꓐꓰ ꓓꓰꓽˍ ꓟ ꓮꓸ ꓫꓵ ꓔꓯ ꓥ ꓟꓲ ꓐꓹ ꓐ ꓪꓴ-ꓢ ꓠꓬ ꓖꓶ ꓡ ꓥꓳ ꓐꓰ ꓬꓰ-ꓢꓴ ꓡꓰ ꓣꓳ ꓔꓯ ꓑꓯꓹ ꓔ ꓟ ꓥ ꓡꓳ꓿ ꓝꓮꓲ ꓕꓲ ꓧꓪꓹ ꓬꓰ-ꓢꓴ ꓠꓬ ꓟꓬ ꓔꓶ ꓕꓲ ꓣꓳ ꓔꓯ ꓠꓴ ꓐꓱ ꓶ ꓥꓪ ꓔꓯ ꓮꓸ ꓫꓵ ꓬꓰ ꓝꓲ ꓠꓲꓹ ꓫꓵˍ ꓡ ꓐꓰ ꓠ ꓠꓬꓲˍ ꓡꓳ꓿ ꓟꓬ ꓔꓶ ꓖꓳ ꓕꓲ ꓣꓳ ꓠꓬ ꓬꓲ ꓮꓸ ꓫꓵ ꓠꓲꓹ ꓫꓵˍ ꓟ ꓔꓯ ꓬꓰ-ꓢꓴ ꓠꓬ ꓢꓷꓸ ꓥ ꓟꓲ ꓬꓲ ꓔꓯ ꓓꓰꓽ ꓝꓲ ꓠꓲꓹ ꓫꓵˍ ꓟ ꓑꓶꓸ ꓓꓴ ꓬꓰ-ꓢꓴ ꓠꓬ ꓬꓲ ꓟꓽ ꓢꓷꓸ ꓔ ꓟ ꓡꓰ ꓠ ꓠꓬꓲˍ ꓟ ꓥ ꓡꓳ꓿ ꓪꓴ-ꓢ ꓠꓬ ꓣꓳ ꓣꓱꓽ ꓞꓹ ꓔꓬ ꓟ ꓔꓯ ꓬꓲ ꓢꓷꓸ ꓥ ꓟꓲ ꓣꓳ ꓔꓯ ꓬꓲ ꓐꓲ ꓟꓽ ꓠꓽ ꓠ ꓝꓸ ꓡꓯꓽ ꓘꓳ ꓝꓲ ꓠꓲꓹ ꓫꓵˍ ꓡꓳ꓿ ꓬꓲ ꓔꓯ ꓫꓸ ꓕꓱ ꓡ ꓝꓲ ꓠꓲꓹ ꓫꓵˍ ꓡꓳ꓿ ꓬꓲ ꓔꓯ ꓠ ꓠꓹ ꓝꓲ ꓠꓲꓹ ꓫꓵˍ ꓡꓳ꓿ ꓖꓳ ꓟ ꓡꓰ ꓟꓽ ꓞꓲ ꓬꓲ ꓔꓯ ꓦ ꓡꓱ ꓐꓳ ꓝꓲ ꓠꓲꓹ ꓫꓵˍ ꓡꓳ꓿ ꓬꓲ ꓠꓬ ꓣꓳ ꓮꓽ ꓐ ꓥ ꓟ ꓑꓶꓸ ꓓꓴ ꓣꓳ ꓠꓬ ꓬꓲ ꓔꓬ ꓗꓪ ꓮꓸ ꓫꓵ ꓔꓯ ꓓꓰꓽˍ ꓥ ꓟꓲ ꓓꓰꓽ ꓐ ꓡ ꓟ ꓥ ꓡꓳ꓿ ꓖꓳ ꓡꓱ ꓥ ꓟꓲ ꓟꓲ ꓠꓯ ꓞꓳ ꓤ ꓥ ꓟ ꓣꓳ ꓠꓬ ꓣꓳ ꓐꓱ ꓶ ꓮ ꓡꓲ ꓫꓵꓽ ꓠꓬ ꓜꓲꓻˍ ꓡ ꓑꓰ ꓟ ꓔꓯ ꓣꓳ ꓚꓲ ꓛꓬ ꓠꓬ ꓟꓽ ꓢꓷꓸ꓿ ꓣꓳ ꓠꓬ ꓣꓳ ꓠꓲꓹ ꓫꓵˍ ꓟ ꓣꓱꓽ ꓞꓹ ꓔꓬ ꓟ ꓔꓯ ꓟꓷꓽ ꓠꓷꓹ ꓗꓪ ꓐꓰ ꓐꓯ ꓓꓳ ꓡ ꓟ ꓗꓪ ꓐꓰ ꓣꓳ ꓐꓱ ꓶ ꓚꓵ ꓚꓵ ꓣꓱꓽ ꓬꓯꓼ ꓣꓱꓽ ꓞꓹ ꓟ ꓕꓲ ꓐꓱ ꓔꓯ ꓣꓳ ꓢꓷ ꓡ ꓡꓳ꓿ ꓣꓳ ꓠꓲꓹ ꓟ ꓠꓯꓸ ꓗꓪ ꓚꓵ ꓔ ꓟ ꓫ ꓔ ꓟ ꓣꓳ ꓠꓲꓹ ꓟ ꓠꓯꓸ ꓗꓪ ꓜꓳꓽˍ ꓟ ꓔꓯ ꓪꓴ-ꓢ ꓔꓯ ꓐꓯ ꓟꓸ ꓖꓶˍ ꓟ ꓗꓪ ꓐꓰ ꓣꓳ ꓠꓬ ꓢꓲ ꓒꓽ ꓐꓰ ꓟꓬ ꓠꓬꓲ ꓠꓶꓽ ꓙꓲˍ ꓟ ꓔꓯ ꓟꓳꓸ ꓖꓶˍ ꓡꓳ꓿ ꓣꓳ ꓪꓽ ꓘꓪ ꓕꓯ ꓬꓲ ꓬꓲ ꓢꓲ ꓟꓽ ꓚꓳ ꓟ ꓬꓲ ꓗ ꓟꓽ ꓚꓳ ꓟ ꓐꓯ ꓘꓶ ꓮꓽ ꓟꓬꓹ ꓣꓱꓽ ꓢꓲ ꓪꓽ ꓟꓽ ꓘꓴ ꓠꓹ ꓟ ꓬꓰ-ꓢꓴ ꓡꓰ ꓣꓳ ꓔꓯ ꓙꓳ ꓗ ꓗꓷ ꓔ ꓡꓳ꓿ ꓖꓳ ꓟ ꓑꓶꓸ ꓓꓴ ꓬꓲ ꓠꓬ ꓣꓳ ꓐꓱ ꓶ ꓑꓲꓸ ꓜꓲꓼˍ ꓟ ꓪꓽ ꓘꓴ ꓓꓴ ꓥ ꓟ ꓢꓲ ꓒꓽ ꓡꓰ ꓟꓸ ꓔ ꓟ ꓪꓽ ꓘꓴ ꓓꓴ ꓔꓯ ꓖꓶ ꓔꓲ ꓬꓰˍ ꓟ ꓥ ꓡꓳ꓿ ꓕꓱ ꓟ ꓠꓬ ꓮꓽ ꓘꓶꓸ ꓐꓲꓻˍ ꓟ ꓪꓽ ꓘꓴ ꓓꓴ ꓕꓲ ꓟ ꓥ ꓡꓳ꓿ ꓖꓳ ꓡꓱ ꓠꓬꓲ ꓣꓳ ꓕꓱ ꓡꓱ ꓪꓽ ꓘꓴ ꓡꓯ ꓟꓴꓽ ꓗꓪ ꓕꓯꓽ ꓢꓲ ꓗꓪ ꓔꓬ ꓟ ꓥꓪ ꓠꓴ ꓐꓹ ꓐꓽꓳ꓾ ꓥꓪ ꓠꓴꓽ ꓠꓬ ꓠꓴ ꓢꓲꓽ ꓫꓬ ꓟ ꓟꓬꓱ ꓔꓯ ꓒꓵꓽ ꓗꓴꓸ ꓝꓲ꓾ ꓠꓴ ꓗꓴꓷꓼ ꓓꓳ ꓡ ꓝꓲ꓾ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓐꓰ ꓟꓲ ꓠꓯ ꓗꓪ ꓥ ꓟꓲ ꓒꓬꓱꓼ ꓡ ꓝꓲ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼ ꓟ ꓚꓽ ꓓꓴ ꓠꓬꓲ ꓠꓬꓲ ꓥꓪ ꓠꓴꓽ ꓔꓯ ꓗꓷ ꓚ ꓡꓯ꓿ ꓥꓪ ꓠꓴꓽ ꓔꓯ ꓛꓬꓻ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓠꓴ ꓡꓰ ꓥꓪ ꓠꓴꓽ ꓛꓬꓻ ꓗꓷ ꓟ ꓔꓯ ꓗꓽ ꓖꓶ ꓡꓯ꓿ ꓫꓵꓽ ꓠꓬꓲˍ ꓟ ꓗꓪ ꓥꓪ ꓠꓴꓽ ꓔꓯ ꓕꓽ ꓧꓳꓽ ꓓꓴꓽ ꓙꓰ꓿ ꓥꓶˍ ꓟ ꓖꓳ ꓕꓲ ꓣꓳ ꓗꓪ ꓐꓰ ꓠꓽ ꓥꓪ ꓠꓴꓽ ꓔꓯ ꓚꓬꓴ ꓚ ꓡꓯ꓿ ꓮ ꓡꓲꓳ ꓐꓯ ꓠꓬ ꓗꓴꓷꓼ ꓐꓰ ꓪꓽ ꓠꓬꓲˍ ꓟ ꓐꓰ ꓟꓬꓱ ꓓꓳꓽ ꓠꓬ ꓕꓲ ꓞꓲꓼ ꓕꓲ ꓑ ꓠꓴ ꓔꓯ ꓟꓽ ꓥꓳ꓿ ꓕꓱ ꓡꓱ ꓒꓬꓱꓼ ꓡ ꓝꓲ꓿ ꓮ ꓟꓯ꓿ ꓕꓯꓽ ꓢꓲ ꓗꓪ ꓔꓬ ꓟ ꓥꓪ ꓠꓴ ꓐꓹ ꓐꓽꓳ꓾ ꓠꓴ ꓟꓬꓱꓽ ꓢꓲꓽ ꓫꓬ ꓟ ꓔꓯ ꓒꓵꓽ ꓔꓬ ꓝꓲ꓿ ꓠꓴ ꓗꓴꓷꓼ ꓓꓳ ꓡ ꓝꓲ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓟꓲ ꓠꓯ ꓗꓪ ꓟꓲ ꓒꓬꓱꓼ ꓡ ꓝꓲ꓿ ꓕꓲ ꓠꓬꓲ ꓡꓰ ꓕꓲ ꓠꓬꓲ ꓥꓪ ꓠꓴ ꓣꓱꓽ ꓬꓯꓼ ꓟ ꓙ ꓓꓴ ꓠꓬꓲꓸ ꓠꓬꓲ ꓥꓪ ꓠꓴ ꓔꓯ ꓖꓶ ꓙ ꓡꓯ꓿ ꓥꓪ ꓠꓴ ꓔꓯ ꓛꓬ ꓡ ꓢꓴ ꓔꓯ ꓥꓪ ꓠꓴ ꓖꓽ ꓖꓶˍ ꓟ ꓡꓰ ꓐꓰ ꓠꓴ ꓡꓰ ꓥꓪ ꓠꓴ ꓛꓬꓻ ꓗꓷˍ ꓟ ꓔꓯ ꓖꓽ ꓖꓶ ꓡꓯ꓿ ꓤ ꓠꓬꓲ ꓟ ꓗꓪ ꓥꓪ ꓠꓴ ꓔꓯ ꓕꓽ ꓧꓳꓽ ꓓꓵ ꓙꓰ ꓥ ꓟ ꓗꓪ ꓐꓰ ꓠꓽ ꓥꓪ ꓠꓴ ꓔꓯ ꓚꓴ ꓓꓴ ꓗꓷ ꓡꓯ꓿ ꓮ ꓡꓲꓳ ꓐꓯ ꓠꓬ ꓗꓴꓷꓼ ꓐꓰ ꓗꓪ ꓠꓬ ꓟ ꓐꓰ ꓟꓬꓱ ꓓꓳꓽ ꓠꓬ ꓕꓲ ꓞꓲꓼ ꓕꓲ ꓑ ꓠꓴ ꓔꓯ ꓟ ꓥ ꓡꓳ꓿ ꓕꓲ ꓑ ꓠꓴ ꓔꓯ ꓟ ꓥ ꓡꓳ꓿ ꓝꓮꓲ ꓝꓸ ꓢꓲ ꓠꓬꓲ ꓔꓲ ꓒ ꓑꓲ-ꓔ ꓚ ꓣꓳ ꓒꓴ ꓡꓰ ꓐꓯ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓚꓴ ꓔꓯ ꓠꓽ ꓠꓹ ꓓꓴ ꓬꓰ ꓡꓯ꓿ ꓧꓪ ꓧꓪ ꓕꓱ ꓕꓲ ꓙꓵꓹ ꓡꓲ ꓒꓲꓼ ꓐꓰ ꓫꓸ ꓕꓱ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓡꓲ ꓒꓲꓼ ꓬꓲ ꓟꓸ ꓟꓲ ꓔꓯ ꓝꓸ ꓢꓷꓸ ꓣꓳ ꓢꓳ ꓓꓴ ꓬꓰ ꓡꓯ꓿ ꓣꓳ ꓙꓲ-ꓢꓴ ꓙꓲ ꓠꓲꓹ ꓔꓯ ꓣꓳ ꓜꓲ ꓜꓲ ꓟꓴ ꓟꓴ ꓧꓪ ꓠꓬꓲ ꓕꓯ ꓡꓲ ꓒꓲꓼ ꓐꓯ ꓟ ꓠꓬ ꓞꓳ ꓤ ꓔꓯ ꓟꓬꓽ ꓠꓬꓲ ꓟꓳꓻ ꓪ ꓡꓰ ꓝꓲˍ ꓟ ꓞꓳ ꓫꓵꓽ ꓔꓲ ꓫꓵꓽ ꓔꓯ ꓟꓬꓽ ꓠꓬꓲ ꓟꓳꓻ ꓪ ꓡꓰ ꓝꓲˍ ꓟ ꓗꓴ ꓟꓸ ꓡꓰ ꓟ ꓪꓴ-ꓢ ꓡꓰ ꓞꓳ ꓫꓵꓽ ꓔꓲ ꓫꓵꓽ ꓔꓯ ꓘꓴˍ ꓟ ꓢꓲ ꓚꓰ ꓔ ꓟ ꓔꓯ ꓟꓬꓽ ꓠꓬꓲ ꓢꓷꓸ ꓡꓰ ꓝꓲˍ ꓟ ꓠꓲꓹ ꓟ ꓧꓪꓸ ꓛꓲ ꓡꓰ ꓝꓲˍ ꓟ ꓥ ꓪ꓿ ꓗꓴ ꓟ ꓪꓴꓸ ꓠꓬꓲ ꓠꓲ ꓪꓴ-ꓢ ꓡꓰ ꓝꓸ ꓡꓯꓽ ꓧꓳꓽˍ ꓟ ꓗꓪ ꓐꓰ ꓪꓴ-ꓢ ꓔꓯ ꓟꓬꓽ ꓠꓬꓲ ꓦ ꓡꓱ ꓢꓲ ꓟꓬꓽ ꓠꓬꓲ ꓙꓲ ꓢꓲ ꓪꓴ-ꓢ ꓠꓲꓹ ꓡꓶꓽ ꓡꓰ ꓐꓰ ꓕꓲ ꓡꓰ ꓛꓳ ꓛꓱꓽ ꓢꓲ ꓔꓬ ꓟ ꓗꓪ ꓐꓰ ꓠꓱꓸ ꓐꓯꓼ ꓞꓳ ꓫꓵꓽˍ ꓐꓰ ꓬꓲ ꓪꓽ ꓡꓲꓽ ꓒꓲꓼˍ ꓐꓰ ꓠꓱꓸ ꓐꓯꓼ ꓞꓳ ꓫꓵꓽ ꓬꓲ ꓪꓽ ꓬꓰˍ ꓟ ꓥ ꓔ ꓑꓳꓸ ꓔꓯ ꓟꓬꓽ ꓠꓬꓲ ꓣꓳꓽ ꓢꓷꓸ ꓡ ꓢꓲ ꓞꓳ ꓫꓵꓽ ꓡꓲꓽ ꓒꓲꓼ ꓔꓯ ꓥ ꓟꓲ ꓞꓳ ꓫꓵꓽ ꓔꓯ ꓥ ꓟꓲ ꓒꓵꓽ ꓗꓴꓸ ꓡ ꓟ ꓗꓷ ꓡ ꓡꓳ꓿ ꓪꓴ-ꓢ ꓠꓬ ꓞꓳ ꓫꓵꓽ ꓔꓲꓽ ꓫꓵꓽ ꓡꓰ ꓔꓲꓽ ꓫꓵꓽ ꓔꓯ ꓡꓲꓽ ꓒꓲꓼ ꓕꓱ ꓡꓰ ꓖꓶ ꓦ ꓥ꓾ ꓕꓱ ꓡꓰ ꓬꓰ ꓦ ꓥ ꓐꓯˍ ꓟ ꓔꓯ ꓟꓽ ꓢꓷꓸ ꓠꓬ ꓞꓳ ꓫꓵꓽ ꓔꓯ ꓟꓽ ꓒꓵꓽ꓾ ꓞꓳ ꓙꓲ ꓠꓲꓹ ꓔꓯ ꓟꓽ ꓒꓵꓽ꓾ ꓞꓳ ꓡꓲꓽ ꓒꓲꓼ ꓔꓯ ꓟꓽ ꓒꓵꓽˍ ꓟ ꓕꓱ ꓡꓰ ꓗꓷ ꓡꓰ ꓓꓴ ꓟ ꓥ ꓪ꓿ ꓗꓴ ꓡꓱ ꓠꓬꓲ ꓞꓳ ꓫꓵꓽ ꓔꓯ ꓒꓵꓽ ꓗꓴꓸ ꓔ ꓟ꓾ ꓞꓳ ꓙꓲ ꓠꓲꓹ ꓔꓯ ꓒꓵꓽ ꓗꓴꓸ ꓔ ꓟ꓾ ꓞꓳ ꓡꓲꓽ ꓒꓲꓼ ꓔꓯ ꓒꓵꓽ ꓗꓴꓸ ꓔ ꓟ ꓠꓬ ꓪꓴ-ꓢ ꓡꓰ ꓞꓳ ꓫꓵꓽ ꓔꓲꓽ ꓫꓵꓽ ꓐꓰ ꓔꓲꓽ ꓫꓵꓽ ꓔꓯ ꓟꓽ ꓪ ꓡꓰ ꓧꓳꓸ ꓠ ꓖꓶ ꓔ ꓟ ꓡꓲꓽ ꓒꓲꓼ ꓥ ꓡꓳ ꓐꓯˍ ꓟ ꓔꓯ ꓢꓷꓸ ꓕꓯ ꓢꓷꓸ ꓞꓳ ꓫꓵꓽ ꓡꓲꓽ ꓒꓲꓼ ꓔꓯ ꓥ ꓟꓲ꓾ ꓙꓲ ꓠꓲꓹ ꓔꓯ ꓥ ꓟꓲ꓾ ꓞꓳ ꓫꓵꓽ ꓔꓯ ꓥ ꓟꓲ ꓒꓵꓽ ꓗꓴꓸ ꓔ ꓟ ꓒꓬꓱꓼ ꓡ ꓓꓴ ꓥꓳ꓿ ꓞꓳ ꓙꓳ ꓢꓯꓸ ꓔꓬ ꓚꓱꓹ ꓗꓪ ꓙꓳ ꓣꓳꓽ ꓛꓳꓽ ꓠꓬꓲ ꓠꓬ ꓟꓲ ꓠꓯ ꓔꓯ ꓮꓸ ꓓꓲꓽ ꓗꓸ ꓛꓲˍ ꓟ ꓔꓬ ꓔꓶꓸ ꓒꓬꓱꓼ ꓡ ꓠ꓾ ꓕꓲ ꓦꓲ ꓡꓰ ꓕꓲ ꓦꓲ ꓞꓳ ꓫꓵꓽ ꓔꓲꓽ ꓫꓵꓽ ꓡꓰ ꓔꓲꓽ ꓫꓵꓽ ꓐꓰ ꓶ ꓙꓲ ꓖꓴ ꓙꓳˍ ꓟ ꓢꓯꓸ ꓔꓬ ꓟ ꓚꓱꓹ ꓒꓬꓱꓼ ꓡ ꓠꓹ ꓟ ꓐꓰ ꓶ ꓚꓲ ꓛꓬ ꓔꓵꓹ ꓚꓲ ꓛꓬ ꓟꓬꓱꓽ ꓬꓰ ꓢꓲ ꓙꓲˍ ꓟ ꓡꓲꓽ ꓒꓲꓼ ꓒꓬꓱꓼ ꓡ ꓠ ꓮ ꓕꓯꓽ ꓥ ꓟꓲ ꓒꓳꓽ ꓡꓶꓸ ꓢꓲ ꓬꓰ ꓠ ꓗꓹ ꓡꓳ꓿ ꓖꓳ ꓟ ꓠꓬ ꓬꓲ ꓚꓰ ꓪꓴꓸ ꓕꓶ 1 ꓕꓱ 28 ꓞꓲ ꓗꓪ ꓟꓲ ꓠꓯ ꓔꓯ ꓐꓲ ꓡꓶꓽ ꓡꓰ ꓝꓲ ꓐꓰ ꓐꓯˍ ꓟ ꓡꓰ ꓐꓰ ꓕꓲ ꓡꓰ ꓪꓴ-ꓢ ꓡꓰ ꓒꓬꓱꓼ ꓝꓲ ꓠꓲꓹ ꓫꓵˍ ꓟ ꓔꓶ ꓐꓬꓱꓽ ꓡꓰ ꓐꓰ ꓕꓲ ꓡꓰ ꓒꓬꓱꓼ ꓡ ꓠ ꓬꓰ ꓠ ꓗꓹ ꓡꓳ꓿ ꓖꓳ ꓟ ꓪꓴ-ꓢ ꓡꓰ ꓒꓬꓱꓼ ꓠꓲꓹ ꓫꓵˍ ꓟ ꓔꓶ ꓐꓬꓱꓽ ꓔꓯ ꓡꓲꓽ ꓒꓲꓼ ꓗꓪ ꓐꓰ ꓣꓳꓽ ꓠꓬ ꓔꓶ ꓐꓬꓱꓽ ꓡꓰ ꓐꓰ ꓕꓲ ꓡꓰ ꓒꓬꓱꓼ ꓡ ꓠ ꓢꓯꓼ ꓕꓵꓼ ꓠ ꓗꓹ ꓡꓳ꓿ ꓖꓳ ꓟ ꓑꓶꓸ ꓓꓴ ꓠꓲ ꓔꓲ ꓒ ꓪꓸ ꓔꓲ ꓬꓳ-ꓦ ꓒꓳ-ꓡꓳ ꓠꓬꓲꓽ ꓡꓯꓼ ꓮ ꓡꓲ ꓐꓯˍ ꓥ ꓐꓯ ꓠꓬ꓾ Different cultures are basically different ways of facing the question of the meaning of personal existence ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓐꓯˍ ꓟ ꓠꓬ ꓣꓳꓽ ꓕꓲ ꓠꓬꓲ ꓡꓰ ꓕꓲ ꓠꓬꓲ ꓢꓯꓸ ꓔꓬ ꓟꓶ ꓠꓹ ꓟ ꓬꓲ ꓟꓸ ꓟꓲ ꓮ ꓕꓯꓽ ꓥ ꓟꓲ ꓫꓬꓻ ꓡꓰ ꓠ ꓟꓳꓻ ꓡꓰ ꓠ ꓬꓲˍ ꓟ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓬꓲˍ ꓟ ꓬꓲ ꓚꓱꓹ ꓥ ꓡꓳ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓣꓳꓽ ꓕꓲ ꓠꓬꓲ ꓡꓰ ꓕꓲ ꓠꓬꓲ ꓔꓳꓹ ꓜꓳꓽˍ ꓟ ꓢꓳˍ ꓐꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓖꓳ ꓟ ꓠꓬ ꓣꓳꓽ ꓠꓯꓸꓼ ꓗꓪ ꓠ ꓠꓬꓲ ꓓꓴ ꓓꓽ ꓟ ꓕꓲ ꓫꓵꓽ ꓗ ꓡ ꓓꓴ ꓟ ꓥ ꓪ꓿ ꓕꓱ ꓟ ꓫꓵꓽ ꓪꓴ ꓢꓲ ꓛꓲ ꓔꓯ ꓮ ꓡꓲ ꓢꓲ ꓫꓬꓻ ꓡꓰ ꓠ ꓬꓲ ꓓꓴ ꓥ ꓐꓯˍ ꓟ ꓠꓬ ꓖꓳ ꓟ ꓠꓬ ꓢꓳˍ ꓐꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓒꓬꓱꓼ ꓡ ꓓꓴ ꓟ ꓥ ꓪ ꓐꓯ ꓠꓲꓹ ꓫꓵˍ ꓟ ꓥ ꓪ꓿ ꓢꓳ ꓤ ꓕꓲ ꓣꓳ ꓡꓰ ꓕꓲ ꓣꓳ ꓝꓸ ꓢꓲ ꓢꓯꓸ ꓔꓬ ꓠꓹ ꓟ ꓐꓱ ꓶ꓾ ꓚꓲ ꓫꓬꓼ ꓕꓲ ꓞꓲꓼ ꓪꓴꓽ ꓡ ꓟꓴ ꓡ ꓠꓹ ꓟ ꓐꓱ ꓶ꓾ ꓕꓲ ꓠꓬꓲ ꓡꓰ ꓕꓲ ꓠꓬꓲ ꓔꓳꓹ ꓜꓳꓽˍ ꓟ ꓫꓵꓽ ꓪꓴ ꓮꓽ ꓙꓵ ꓔꓯ ꓫꓬꓻ ꓡꓰ ꓠ ꓬꓲ ꓠꓹ ꓟ ꓬꓲ ꓚ ꓚꓱ ꓧꓪ ꓟ ꓮꓽ ꓙꓵ ꓔꓯ ꓕꓲ ꓡꓱ ꓫꓵꓽ ꓔꓯ ꓣꓳꓽ ꓠꓬ ꓢꓯꓼ ꓕꓵꓼ ꓢꓷ ꓣꓱꓽ ꓔꓬ ꓟ ꓥ ꓪ꓿ ꓕꓲ ꓠꓬꓲ ꓡꓰ ꓕꓲ ꓠꓬꓲ ꓔꓳꓹ ꓜꓳꓽ ꓔꓬ ꓟ ꓫꓸ ꓔ ꓟ ꓮꓽ ꓙꓵ ꓔꓯ ꓮ ꓡꓲ ꓢꓲ ꓫꓬꓻ ꓡꓰ ꓠ ꓬꓲ ꓓꓴ ꓥ ꓐꓯˍ ꓟ ꓧꓪ ꓟ ꓬꓲ ꓚ ꓚꓱ ꓧꓪ ꓟ ꓢꓲ ꓠꓲꓹ ꓔꓯ ꓣꓳꓽ ꓠꓬ ꓕꓲ ꓠꓬꓲ ꓡꓰ ꓕꓲ ꓠꓬꓲ ꓧꓪ ꓔꓬ ꓟ ꓥ ꓪ꓿ ꓕꓱ ꓡꓱ ꓫꓵꓽ ꓪꓴ ꓢꓲ ꓛꓲ ꓔꓯ ꓫꓬꓻ ꓡꓰ ꓠ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓧꓪ ꓟ ꓬꓲ ꓚꓱꓹ ꓟꓽ ꓥ ꓠꓬ ꓢꓲ ꓠꓲꓹ ꓑꓶꓸ ꓓꓴ ꓠꓬꓲ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓒꓬꓱꓼ ꓡ ꓓꓴ ꓟ ꓥ ꓪ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓔꓴ ꓥꓳ꓿ꓥꓪ ꓪꓴ-ꓢꓺꓳ꓾ ꓥꓪ ꓔꓯ ꓚꓬꓴ ꓙ ꓡꓯ꓿ ꓬꓲꓻ ꓧꓳꓹ ꓧꓪꓽꓳ꓾ ꓥꓪ ꓔꓯ ꓬꓲꓻ ꓙ ꓡꓯ꓿ ꓥꓪ ꓢꓯꓸ ꓟꓬ ꓔꓯ ꓧꓪ ꓔꓬ ꓢꓴ ꓔꓯ ꓫꓸ ꓔꓳ ꓡꓰ ꓝꓲ ꓢꓲ ꓒꓬꓱꓽ ꓛꓴ ꓞꓹ ꓡꓰ ꓝꓲ꓿ ꓥꓪ ꓔꓯ ꓥꓶˍ ꓟ ꓗꓷ ꓡꓰ ꓝꓲ ꓠꓲꓹ ꓫꓵ ꓢꓴ ꓔꓯ ꓫꓸ ꓒꓯꓹ ꓡꓰ ꓝꓲ ꓢꓲ ꓚꓱꓹ ꓡꓰ ꓙꓰ ꓝꓲ꓿ ꓥꓪ ꓔꓯ ꓜꓲ ꓢꓴ ꓔꓯ ꓫꓴꓸ ꓡꓰ ꓝꓲ ꓢꓲ ꓫꓸ ꓔꓳ ꓡꓰ ꓝꓲ꓿ ꓠꓴ ꓔꓯ ꓧꓪꓸ ꓢꓴ ꓮꓽ ꓙꓵ ꓠꓬ ꓗꓹ ꓛꓲ ꓢꓲ ꓠꓴ ꓠꓯꓸ ꓗꓪ ꓠꓲꓹ ꓝꓴ ꓡꓰ ꓝꓲ꓿ ꓠꓴ ꓢꓯꓸ ꓟꓬ ꓝꓸ ꓟ ꓣꓱꓽ ꓛꓰ ꓔꓯ ꓠꓲꓹ ꓠꓴ ꓢꓴ ꓠꓬ ꓪꓴ-ꓢ ꓔꓯ ꓓꓳꓹ ꓟꓴ ꓖꓶ ꓐꓰ ꓟꓽ ꓠꓽ ꓠꓽ ꓐꓯ ꓔꓬ ꓝꓲ꓿ ꓠꓴ ꓔꓯ ꓧꓪꓸ ꓢꓴ ꓮꓽ ꓙꓵ ꓠꓬ ꓗꓹ ꓛꓲ ꓢꓲ ꓠꓴ ꓠꓯꓸ ꓗꓪ ꓠꓲꓹ ꓝꓴ ꓡꓰ ꓝꓲ꓿ ꓠꓴ ꓢꓯꓸ ꓟꓬ ꓝꓸ ꓟ ꓣꓱꓽ ꓛꓰ ꓔꓯ ꓠꓲꓹ ꓠꓴ ꓢꓴ ꓠꓬ ꓪꓴ-ꓢ ꓔꓯ ꓓꓳꓹ ꓟꓴ ꓖꓶ ꓐꓰ ꓟꓽ ꓠꓽ ꓠꓽ ꓐꓯ ꓔꓬ ꓝꓲ꓿ ꓥꓪ ꓠꓽ ꓞꓳ ꓫꓬꓼ ꓐꓰ ꓬꓲꓼ ꓟ ꓡꓳ ꓢꓴ ꓥ ꓡꓳ꓿ ꓥꓪ ꓪꓴ-ꓢ ꓳ ꓠꓲꓹ ꓞ ꓥꓪ ꓔꓯ ꓡꓯ꓿ ꓠꓴ ꓠꓬ ꓥꓪ ꓔꓯ ꓬꓲꓻ ꓙ ꓢꓴˍ ꓐꓰ ꓚꓱꓹ ꓙ ꓢꓴ ꓥꓳ ꓬꓲꓻ ꓧꓳꓽ ꓧꓳꓽ ꓕꓽ ꓟꓬ ꓬꓲ ꓝꓲ꓿ ꓝꓮꓲ ꓝꓸ ꓢꓲ ꓥ ꓟꓲ ꓟꓸ ꓒ ꓑꓲ ꓔ ꓥꓪ ꓣꓳ ꓢꓲ ꓡꓲ ꓟꓵꓽ ꓘꓳ ꓒꓳ ꓚꓴ ꓔꓯ ꓟꓳ ꓢꓲ ꓙ ꓟꓳ ꓙ ꓩꓴ ꓡ ꓥꓳ꓿ RVA ꓡꓲ ꓢꓴ ꓓꓴ ꓠꓹ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓝꓮꓲ ꓕꓲ ꓧꓶꓸ ꓥꓪ ꓢꓷꓸ ꓙ ꓟꓳ ꓙ ꓠꓲꓹ ꓫꓵˍ ꓟ ꓠꓬ ꓢꓲ ꓜꓲ ꓡꓳ ꓜꓲ ꓗꓪ ꓐꓰ ꓟꓲ ꓠꓯ ꓡ ꓞꓳ꓾ ꓢꓲ ꓜꓲ ꓡꓳ ꓜꓲ ꓖꓴ ꓙꓴ ꓗꓪ ꓐꓰ ꓟꓲ ꓠꓯ ꓡ ꓞꓳ ꓞꓳ ꓙꓳ ꓢꓯꓸ ꓔꓬ ꓟ ꓚꓱꓹ ꓔꓯ ꓟꓳꓸ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓟꓲ ꓠꓯ ꓕꓱ ꓟ ꓗꓪ ꓒꓴ ꓐꓯˍ ꓟ ꓕꓱ ꓟ ꓔꓯ ꓟꓽ ꓣꓱꓽ ꓠꓲꓹ ꓫꓵ ꓢꓴ ꓟꓽ ꓠꓲꓹ ꓠ ꓢꓴ ꓮꓽ ꓟ ꓟꓲ ꓟꓽ ꓙꓳˍ꓿ ꓖꓳ ꓟ ꓡꓰ ꓐꓰ ꓒꓴ ꓕꓱ ꓟ ꓠꓬ ꓟꓲ ꓠꓯ ꓗꓴꓷꓼ ꓕꓲ ꓗꓴꓷꓼ ꓡꓱꓸꓼ ꓗꓪ ꓶꓻ ꓡꓯꓼ ꓚꓱꓹ ꓗꓪ ꓥ ꓟꓲ ꓣꓱꓽ ꓫꓵꓽ ꓣꓱꓽ ꓟꓶ ꓥ ꓔ ꓑꓳꓸ ꓗꓪ ꓚꓳ ꓔꓬ ꓟ ꓠꓬ ꓒꓴ ꓕꓲ ꓟ ꓪꓴꓸ ꓠꓬꓲ ꓥ ꓡꓳ꓿ ꓖꓳ ꓟ ꓪꓴꓸ ꓠꓬꓲ ꓒꓴ ꓕꓲ ꓟ ꓔꓯ ꓟꓲ ꓠꓯ ꓗꓴꓷꓼ ꓚꓳ ꓠꓹ ꓟ ꓙꓽ ꓕꓲ ꓟ ꓐꓰ ꓢꓳꓼ ꓔ ꓥꓳ꓿ ꓖꓳ ꓡꓱ ꓥ ꓟꓲ ꓣꓱꓽ ꓔꓬ ꓟ ꓙꓽ ꓥ ꓕ ꓑꓳꓸ ꓔꓯ ꓚꓵ ꓚꓵ ꓟꓽ ꓓ ꓔꓳꓹ ꓚ ꓔꓬ ꓟ ꓠꓬ ꓢꓲ ꓜꓲ ꓡꓳ ꓜꓲ ꓥ ꓡꓳ꓿ ꓢꓲ ꓜꓲ ꓡꓳ ꓜꓲ ꓗꓪ ꓐꓰ ꓪꓸ ꓟ ꓖꓴꓽ ꓙꓴ ꓔꓯ ꓫꓬꓹ ꓪꓴꓽ ꓤ ꓶꓻ ꓡꓯꓼ ꓬꓰ ꓔꓬ ꓟ ꓠꓬ ꓟꓲ ꓠꓯ ꓗꓴꓷꓼ ꓕꓲ ꓚꓳ ꓡꓳ ꓠꓯꓸꓼ ꓗꓪ ꓟꓬꓽ ꓠꓬꓲ ꓟ ꓢꓲ ꓜꓲ ꓡꓳ ꓜꓲ ꓗꓪ ꓐꓰ ꓥ ꓐꓰ ꓢꓷ ꓪ ꓟꓴ ꓓ ꓥꓳ꓿ ꓠꓬꓲꓸ ꓠꓬꓲ ꓢꓲ ꓜꓲ ꓡꓳ ꓜꓲ ꓘꓶꓽ ꓔ ꓟ ꓶꓻ ꓡꓯꓼ ꓚꓱꓹ ꓗꓪ ꓐꓰ ꓣꓳ ꓐꓳ ꓣꓱꓽ ꓔꓬ ꓟ ꓮꓽ ꓠꓳꓸ ꓗꓳ ꓒꓲ ꓝꓮꓲ ꓟꓽ ꓞꓲ ꓧꓪꓽ ꓞꓶ ꓧꓪꓽ ꓟꓲ ꓓꓳꓻˍ ꓟ ꓥ ꓕ ꓑꓳꓸ ꓝꓮꓲ ꓣ ꓐ ꓐꓯˍ ꓟ ꓢꓲ ꓜꓲ ꓔꓯ ꓣꓱꓽ ꓢꓷ ꓫꓬꓹ ꓒꓳꓹ ꓢꓷ ꓶꓻ ꓡꓯꓼ ꓬꓰ ꓔꓬ ꓟ ꓥ ꓡꓳ꓿ ꓖꓳ ꓟ ꓠꓬ ꓟꓬꓽ ꓠꓬꓲ ꓬꓲ ꓒꓵꓽ ꓒꓵꓽ ꓔꓲ ꓡꓰˍ ꓟ ꓖꓴ ꓙꓴ ꓥ ꓡꓳ꓿ ꓖꓳ ꓟ ꓡꓰ ꓐꓰ ꓕꓲ ꓟꓲ ꓠꓯ ꓡꓱꓸꓼ ꓗꓪ ꓟꓽ ꓓ ꓶꓻ ꓡꓯꓼ ꓬꓰˍ ꓟ ꓠꓬ ꓢꓲ ꓜꓲ ꓡꓳ ꓜꓲ ꓗꓪ ꓐꓰ ꓥꓳ ꓐꓯˍ ꓟ ꓔꓯ ꓣꓳ ꓟꓳꓻ ꓪ ꓥꓳ꓿ ꓟꓲ ꓠꓯ ꓡ ꓞꓳ ꓠꓬ ꓢꓲ ꓠꓲꓹ ꓶꓻ ꓡꓯꓼ ꓬꓰ ꓙꓲˍ ꓟꓽ ꓬꓰ ꓙꓲˍ ꓠꓯꓸ ꓦꓯꓼ ꓒꓴ ꓒꓵꓽ ꓡ ꓠꓯꓸ ꓟꓽ ꓒꓵꓽ ꓡ ꓠꓯꓸ ꓐꓯ ꓠꓴ ꓟ ꓔꓯ ꓢꓳꓼ ꓢꓷ ꓶꓻ ꓡꓯꓼ ꓬꓰˍ ꓟ ꓥ ꓡꓳ꓿ ꓢꓲ ꓠꓲꓹ ꓥꓪ ꓕꓱ ꓟ ꓪꓴꓽ ꓦ ꓔ ꓠꓯꓸ ꓦꓯꓼ ꓬꓲ ꓒꓵꓽ ꓬꓲ ꓐꓶꓹ ꓒꓵꓽ ꓡ ꓠꓯꓸ ꓐꓰ ꓠꓲ ꓢꓳꓼ ꓢꓷ ꓶꓻ ꓡꓯꓼ ꓬꓰˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓪꓴꓸ ꓠꓬꓲ ꓶꓻ ꓡꓯꓼ ꓬꓰ ꓚꓱꓹ ꓥ ꓕ ꓑꓳꓸ ꓗꓪ ꓢꓲ ꓜꓲ ꓠꓬ ꓟꓽ ꓓ ꓬꓲ ꓚꓰ ꓕꓲ ꓟ ꓥ ꓡꓳ꓿ ꓙꓽ ꓶꓻ ꓤ ꓝꓮꓲ ꓖꓪꓽ ꓫꓵꓽ ꓦꓲ ꓫꓬꓹ ꓶꓻ ꓤ ꓐꓰ ꓚꓲ ꓛꓬ ꓡꓯꓼ ꓟꓲꓽ ꓗꓪ ꓐꓰ ꓬꓰˍ ꓟ ꓥ ꓕ ꓑꓳꓸ ꓠꓬ ꓢꓲ ꓜꓲ ꓡꓳ ꓜꓲ ꓔꓯ ꓥꓳ ꓡꓳꓸ ꓢꓷ ꓬꓲ ꓔꓯ ꓔꓳꓹ ꓢꓷ ꓬꓲ ꓔꓬ ꓟ ꓮꓽ ꓙꓵ ꓥ ꓡꓳ꓿ ꓤ ꓫꓵꓽ ꓤ ꓙꓵ ꓥ ꓕ ꓑꓳꓸ ꓥ ꓟꓲ ꓒꓴ ꓥ ꓡꓳ꓿ ꓒꓴ ꓗꓪ ꓐꓰ ꓪꓴꓽ ꓤ ꓟ ꓥ ꓡꓳ꓿ ꓚꓲ ꓛꓬ ꓗꓴꓷꓼ ꓗꓪ ꓥ ꓟꓲ ꓠꓱꓸ ꓐꓯꓼ ꓗꓴꓷꓼ ꓗꓪ ꓥ ꓟꓲ ꓪꓴꓽ ꓤ ꓢꓷ ꓶꓻ ꓡꓯꓼ ꓬꓰ ꓔꓬ ꓟ ꓥ ꓡꓳ꓿ ꓖꓳ ꓟ ꓪꓴꓸ ꓠꓬꓲ ꓟꓽ ꓓ ꓒꓴ ꓪ ꓓꓻˍ ꓟ ꓠꓬ ꓡꓲ ꓛꓲ ꓗꓪ ꓙꓳˍ ꓟ ꓥ ꓡꓳ꓿ ꓡꓲ ꓛꓲ ꓗꓪ ꓙꓳˍ ꓟ ꓥ ꓕ ꓑꓳꓸ ꓠꓬ ꓢꓲ ꓜꓲ ꓡꓳ ꓜꓲ ꓗꓪ ꓐꓰ ꓡꓻ ꓢꓲ ꓕꓱ ꓟ ꓔꓯ ꓣꓱꓽ ꓢꓷ ꓶꓻ ꓡꓯꓼ ꓬꓰ ꓔꓬ ꓟ ꓡ ꓞꓳ ꓮꓽ ꓟꓬꓹ ꓠꓬꓲˍ ꓥꓳ꓿ ꓕꓱ ꓟ ꓔꓯ ꓣꓱꓽ ꓢꓷ ꓬꓰˍ ꓕꓯ ꓚꓲ ꓛꓬ ꓓꓵꓽ ꓙꓽ ꓠꓲꓹ ꓟꓽ ꓙꓳ ꓠꓯꓸ ꓦꓯꓸ ꓙꓲˍ ꓟ ꓪꓴꓸ ꓠꓬꓲ ꓬꓰˍ ꓟ ꓔꓯ ꓮꓽ ꓟˍ ꓟꓲ ꓗ ꓕ ꓟꓽ ꓐ ꓡ꓿ ꓮ ꓡꓲ ꓔ ꓠꓲ ꓥ ꓠꓴ ꓢꓲ ꓜꓲ ꓕꓲ ꓜꓲ ꓘꓶꓹ ꓗꓷ ꓐꓯ ꓖꓶ ꓥꓳ꓿ ꓠꓴ ꓟꓽ ꓘꓶꓹ ꓥ ꓟꓲ ꓝꓮꓲ ꓠꓱꓸ ꓐꓯꓼ ꓕꓲ ꓣꓳ ꓡꓰ ꓘꓶꓹ ꓡ ꓥꓳ ꓐꓯ ꓢꓲ ꓠꓴ ꓠꓲꓹ ꓟ ꓘꓴꓽ ꓗꓪ ꓓꓵꓽ ꓙꓽ ꓢꓲ ꓠꓴ ꓟꓳꓻˍ ꓟ ꓬꓲ ꓒꓵꓽ ꓒꓵꓽˍ ꓟ ꓥ ꓕ ꓑꓳꓸ ꓔꓯ ꓠꓴ ꓚꓲ ꓛꓬ ꓐꓱ ꓶ ꓠꓯꓸ ꓦꓯꓸ ꓙꓲꓽ ꓢꓷ ꓘꓶꓽ ꓗꓷ ꓥꓳ꓿ ꓡꓲ ꓛꓲ ꓗꓪ ꓙꓳˍ ꓟ ꓢꓲ ꓜꓲ ꓡꓳ ꓜꓲ ꓮꓽ ꓟꓬꓹ ꓕꓱ ꓡꓱ ꓒꓬꓱꓼ ꓡ ꓠꓹ ꓟ ꓠꓬ ꓬꓲ ꓘꓳꓼ ꓮꓽ ꓟꓬꓹ ꓘꓳꓼ ꓔꓯ ꓟꓲ ꓠꓯ ꓧꓪꓽ ꓗꓪ ꓐꓰ ꓣꓳ ꓝꓲ ꓢꓷ ꓢꓯꓸ ꓔꓬ ꓟ ꓥ ꓡꓳ꓿ ꓢꓲ ꓜꓲ ꓡꓳ ꓜꓲ ꓔꓯ ꓥꓳ ꓡꓳꓸ ꓢꓷ ꓬꓰ ꓔꓬ ꓟ ꓙꓽ ꓫꓵꓽ ꓙꓽ ꓙꓲꓽ ꓫꓬꓹ ꓟ ꓟꓲ ꓗꓳ ꓟꓲ ꓠꓲ ꓝꓮꓲ ꓢꓲ ꓜꓲ ꓡꓳ ꓜꓲ ꓔꓯ ꓣꓱꓽ ꓢꓷ ꓦꓲ ꓫꓬꓹ ꓔ ꓟ ꓟꓲ ꓠꓯ ꓡ ꓞꓳ ꓣꓱꓽ ꓫꓵꓽ ꓥ ꓕ ꓑꓳꓸ ꓗꓪ ꓢꓲ ꓜꓲ ꓡꓳ ꓜꓲ ꓕꓱ ꓟ ꓔꓯ ꓢꓲ ꓕꓱ ꓟ ꓔꓯ ꓣꓱꓽ ꓢꓷ ꓮꓽ ꓟꓬꓹ ꓕꓱ ꓡꓰ ꓫꓬꓹ ꓢꓷ ꓶꓻ ꓡꓯꓼ ꓬꓰ ꓔꓬ ꓥꓳ꓿ ꓖꓳ ꓡꓱ ꓥ ꓟꓲ ꓢꓲ ꓜꓲ ꓡꓳ ꓜꓲ ꓕꓱ ꓟ ꓔꓯ ꓮꓽ ꓟˍ ꓟꓲ ꓟꓽ ꓬꓽ ꓟꓴ ꓔꓬ ꓟꓽ ꓒꓵꓽ ꓔꓬ꓿ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓟꓶꓽ ꓘꓳꓼ ꓦꓬꓼ ꓠꓬꓲ ꓟꓽ ꓪꓽ ꓡ ꓟ ꓜꓶꓻ ꓦꓬꓼ ꓠꓬꓲ ꓛꓲ ꓡ ꓕꓽ ꓢꓷ ꓟꓲ ꓠꓯ ꓡ ꓞꓳ ꓐꓴ ꓠꓬ ꓕꓱ ꓟ ꓠꓬ ꓟꓽ ꓜꓳꓽ ꓬꓰ ꓐꓷˍ ꓥꓳꓽ ꓬꓰ ꓐꓷˍ ꓐꓯ ꓓꓴ ꓟ ꓓꓵꓽ ꓙꓽ ꓢꓷ ꓝꓮꓲ ꓢꓲ ꓜꓲ ꓔꓶ ꓠꓹ ꓟ ꓢꓲꓽ ꓒ ꓐꓴ ꓡꓰ ꓕꓲ ꓗꓴꓷꓼ ꓡꓰ ꓕꓲ ꓗꓴꓷꓼ ꓗꓪ ꓟ ꓢꓲꓽ ꓒ ꓐꓴ ꓡꓰ ꓮꓽ ꓘꓶꓸ ꓢꓯꓼ ꓘꓶꓽ ꓢꓷ ꓙꓵꓽ ꓗ ꓛꓬ ꓢꓲ ꓝꓮꓲ ꓔꓶ ꓝꓲˍ ꓟ ꓥ ꓡꓳ꓿ ꓖꓳ ꓡꓱ ꓥ ꓟꓲ ꓟꓲ ꓠꓯ ꓡ ꓞꓳ ꓠꓯꓸ ꓦꓯꓸ ꓙꓲˍ ꓟ ꓠꓬ ꓠꓻ ꓡꓰ ꓟꓽ ꓓ꓿ ꓮ ꓡꓲ ꓔ ꓠꓲ ꓥ ꓗꓴꓷꓼ ꓢꓲ ꓒꓽ ꓐꓴ ꓡꓰ ꓙꓵꓽ ꓗ ꓛꓬ ꓢꓲ ꓬꓰˍ ꓥ ꓟꓲ ꓬꓲ ꓡꓰ ꓕꓲ ꓜꓲ ꓔꓶˍ ꓠꓬ ꓬꓲ ꓠꓯꓸꓼ ꓗꓪ ꓣꓱꓽ ꓗꓷ ꓟ ꓠꓬ ꓞꓲ ꓜꓲ ꓟꓽ ꓞꓲ ꓕꓱ ꓡꓰ ꓜꓱꓽ ꓗꓷꓳ꓿ ꓖꓳ ꓟ ꓠꓬ ꓔꓶˍ ꓟ ꓕꓯꓽ ꓢꓲ ꓣꓱꓽ ꓗꓷ ꓟ ꓟꓬꓽ ꓠꓬꓲ ꓟꓬꓽ ꓡꓰˍ ꓟ ꓪꓴꓸ ꓠꓬꓲ ꓟꓶꓽ ꓘꓳꓼ ꓦꓬꓼ ꓠꓬꓲ ꓥ ꓟꓲ ꓕꓲ ꓚ ꓐꓰ ꓕꓲ ꓚ ꓬꓲ ꓐꓶ ꓬꓲ ꓐꓶ ꓒꓳꓹ ꓡꓰ ꓢꓲ ꓠꓬꓲꓸ ꓠꓬꓲ ꓟꓲ ꓠꓯ ꓡ ꓞꓳ ꓑꓶꓸ ꓓꓴ ꓟꓲ ꓠꓯ ꓡ ꓞꓳ ꓔꓲ ꓝꓮꓲ ꓫꓸ ꓙꓵ ꓓꓴ ꓕꓱ ꓡꓰ ꓮꓽ ꓟꓬꓹ ꓔꓳꓹ ꓜꓳꓽ ꓔꓬ ꓟ ꓥ ꓡꓳ꓿ ꓮ ꓟꓶ ꓢꓷꓸ ꓪꓴꓽ ꓟꓴ ꓡ ꓟ ꓗꓴꓷꓼ ꓗꓪ ꓠꓬ ꓣꓱꓽ ꓫꓵꓽ ꓣꓱꓽ ꓟꓶꓸ ꓕꓱ ꓟ ꓔꓯ ꓠꓲꓸ ꓐꓯꓼ ꓕꓲ ꓫꓵꓽ ꓗꓪ ꓐꓰ ꓝꓮꓲ ꓝꓱꓹ ꓠꓹ ꓟ ꓮꓽ ꓟꓬꓹ ꓙꓽ ꓖꓶ ꓔꓬ꓿ ꓢꓲ ꓚꓳꓹ ꓣꓱꓽˍ ꓟ ꓔꓯ ꓞꓰꓽ ꓢꓷ ꓠꓲꓸ ꓐꓯꓼ ꓕꓲ ꓫꓵꓽ ꓗꓪ ꓐꓰ ꓣꓱꓽ ꓠꓹ ꓟ ꓮꓽ ꓟꓬꓹ ꓢꓯꓼ ꓕꓵꓼ ꓔꓬ ꓥꓳ꓿ ꓜꓻ ꓒꓶꓽ ꓬꓲ ꓗꓳꓸ ꓔꓯ ꓣꓱꓽ ꓢꓷ ꓜꓻ ꓚ ꓔ ꓟ ꓟꓲꓽ ꓕꓱ ꓡꓰ ꓮꓽ ꓟꓬꓹ ꓫꓬꓹ ꓑꓱꓽ ꓢꓷ ꓢꓲ ꓜꓲ ꓡꓳ ꓜꓲ ꓟꓽ ꓘꓶꓹ ꓟꓽ ꓣꓱꓽ ꓧꓶꓸ ꓬꓰ ꓟꓴ ꓢꓷ ꓚꓴꓽ ꓬꓲꓹ ꓢꓳꓼ ꓢꓷ ꓮꓽ ꓟꓬꓹ ꓬꓰ ꓔꓬ ꓟ ꓥ ꓡꓳ꓿ ꓕꓲ ꓐꓱ ꓠꓬ ꓢꓲ ꓚꓳꓹ ꓛꓴ ꓠꓹ ꓟ ꓐꓱ ꓶ ꓙꓲˍ ꓟ ꓢꓲ ꓜꓲ ꓔꓯ ꓔꓶ ꓔꓬ ꓥꓳ꓿ ꓖꓳ ꓡꓱ ꓥ ꓟꓲ ꓠꓴ ꓟꓵꓽ ꓓꓲꓽ ꓓꓲꓹ ꓗꓷ ꓟ ꓪꓽ ꓔꓳ ꓖꓳ ꓟ ꓠꓬ ꓝꓮꓲ ꓢꓲ ꓜꓲ ꓢꓲ ꓜꓲ ꓣꓳ ꓠꓹ ꓟ ꓠꓬ ꓮꓽ ꓘꓶꓸ ꓫꓸ ꓔ ꓟ ꓟꓬꓱꓽ ꓕꓲ ꓟꓲꓽ ꓥ ꓡꓳ꓿ ꓠꓴ ꓕꓲ ꓜꓲ ꓘꓶꓽ ꓗꓷ ꓠꓬ ꓝꓸ ꓢꓷ ꓠꓴ ꓘꓶꓽ ꓗꓷ ꓟ ꓑ ꓕꓲ ꓒ ꓠꓶꓽ ꓗꓪ ꓢꓲ ꓜꓲ ꓞꓲ ꓜꓲ ꓚꓵ ꓝꓮꓲ ꓔꓶ ꓪ ꓐꓷˍ ꓠꓬ ꓠꓴ ꓐꓱ ꓶ ꓥ ꓟꓲ ꓠꓴ ꓕꓲ ꓜꓶꓻ ꓗꓪ ꓥ ꓟꓲ ꓛꓲ ꓡ ꓟ ꓜꓶꓻ ꓦꓬꓼ ꓠꓬꓲ ꓗꓪ ꓟ ꓡꓲ ꓑꓸ ꓡꓲ ꓒꓲꓽ ꓐꓴ ꓐꓱ ꓶ ꓥ ꓟꓲ ꓮꓽ ꓟꓬꓹ ꓙꓲ ꓖꓴ ꓙꓳˍ ꓟ ꓟꓬꓹ ꓗꓸ ꓛꓲˍ ꓟ ꓦꓬꓼ ꓠꓬꓲ ꓔꓯ ꓠꓴ ꓡꓰ ꓫꓬꓹ ꓑꓱ ꓔ ꓟ ꓥ ꓠꓬꓲ ꓠꓬꓲꓸ ꓠꓬꓲ ꓣꓳ ꓣꓱꓽ ꓗꓷ ꓟ ꓥ ꓕ ꓑꓳꓸ ꓔꓯ ꓝꓮꓲ ꓑꓱ ꓠꓹ ꓟ ꓠꓬ ꓠꓴ ꓥ ꓮꓽ ꓙꓵ ꓠꓯꓸꓼ ꓗꓪ ꓙꓵꓽ ꓪ ꓙꓳˍ ꓬꓰ ꓠꓹ ꓟ ꓟꓲꓽ ꓓꓽ ꓥ ꓡꓳ꓿ ꓣꓳ ꓟꓵꓽ ꓣꓳ ꓡꓳ ꓗꓪ ꓠꓬ ꓪ ꓜꓲ ꓢꓲ ꓜꓲ ꓡꓳ ꓜꓲ ꓮꓽ ꓘꓶꓸ ꓙꓳˍ ꓥꓳ꓿ ꓟꓶꓽ ꓘꓶꓽ ꓠꓯꓼ ꓜꓻ ꓚ ꓕꓱ ꓡꓱ ꓓꓰꓽ ꓣꓱꓽ ꓔꓬ ꓥꓳ꓿ ꓖꓳ ꓟ ꓠꓯꓸꓼ ꓗꓪ ꓒꓴ ꓙꓳ ꓒ ꓐꓴ ꓶꓻ ꓡꓯꓼ ꓬꓰ ꓒ ꓐꓴ ꓡꓰ ꓝꓮꓲ ꓓꓵꓽ ꓡ ꓢꓷ ꓣꓳ ꓚꓳ ꓡꓳ ꓗꓪ ꓙꓳˍ ꓟ ꓢꓲ ꓜꓲ ꓡꓳ ꓜꓲ ꓔꓯ ꓶꓻ ꓡꓯꓼ ꓚꓱꓹ ꓔꓯ ꓟꓳꓸ ꓓꓲꓽ ꓓꓲꓹ ꓕꓱ ꓡꓱ ꓘꓶꓽ ꓗꓷ ꓟ ꓔꓯ ꓣꓳˍ ꓟꓲ ꓮꓽ ꓘꓶꓸ ꓗ ꓕ ꓐ ꓡ ꓢꓯꓼ ꓕꓵꓼ ꓠꓽ ꓓ꓿ ꓖꓳ ꓟ ꓠꓬ ꓣꓳ ꓟꓵꓽ ꓣꓳ ꓡꓳ ꓐꓱ ꓶ ꓣꓳ ꓗ ꓕ ꓓꓴ ꓟꓽ ꓙꓳˍ ꓐꓷˍ ꓠꓬ ꓛꓲ ꓡ ꓟ ꓜꓶꓻ ꓦꓬꓼ ꓠꓬꓲ ꓗꓪ ꓣꓳ ꓟꓵꓽ ꓣꓳ ꓡꓳ ꓠꓬ ꓔꓬ ꓢ ꓓꓴ ꓟꓽ ꓙꓳ ꓗꓷ ꓡ ꓥꓳ꓿ ꓖꓳ ꓟ ꓪꓴꓸ ꓠꓬꓲ ꓠꓬꓲꓸ ꓠꓬꓲ ꓣꓳ ꓑ ꓕꓲ ꓗꓪ ꓙꓳˍ ꓟ ꓐꓱ ꓘꓴꓽ ꓗꓪ ꓙꓳˍ ꓟ ꓔꓯ ꓣꓳ ꓗ ꓕ ꓟ ꓡꓰ ꓐꓰ ꓣꓳ ꓥ ꓟꓲ ꓝꓸ ꓢꓲ ꓮꓽ ꓟꓬꓹ ꓔꓶ ꓓꓴ ꓬꓰ ꓡꓯ꓾ ꓮꓽ ꓟꓬꓹ ꓢꓯꓼ ꓕꓵꓼ ꓓꓴ ꓬꓰ ꓡꓯ꓿ ꓤ ꓠꓱ ꓐ ꓞꓲ ꓐꓴ ꓔꓯˍ ꓟꓲ ꓢꓲ ꓜꓲ ꓡꓳ ꓜꓲ ꓙꓲ ꓖꓴ ꓙꓳˍ ꓟ ꓔꓯ ꓟꓸ ꓖꓶ ꓢꓷ ꓬꓲ ꓪꓽˍ ꓟꓲ ꓣꓳ ꓞꓳ ꓟꓳꓽ ꓐꓴ ꓡꓰ ꓬꓰˍ ꓟ ꓡꓰ ꓐꓰ ꓢꓷ ꓬꓲ ꓪꓽ ꓠꓲꓹ ꓟ ꓘꓴꓽ ꓗꓪ ꓢꓲ ꓜꓲ ꓡꓳ ꓜꓲ ꓔꓯ ꓠꓲꓹ ꓠꓵ ꓠꓹ ꓟ ꓠꓲꓹ ꓟ ꓣꓳ ꓡꓰ ꓗꓷ ꓖꓴ ꓓ ꓥ꓿ ꓐꓯ ꓠꓴ ꓟ ꓔꓯ ꓢꓷ ꓙ ꓟꓳ ꓙ ꓠꓲꓹ ꓫꓵˍ ꓥꓳ꓿ ꓢꓲ ꓡꓲ ꓗꓸ ꓛꓲˍ ꓟ ꓦꓬꓼ ꓠꓬꓲ ꓟꓶꓽ ꓘꓳꓼ ꓐꓰ ꓢꓲ ꓡꓲ ꓠꓲꓹ ꓛꓵꓽˍ ꓟ ꓟꓵꓽ ꓗꓪ ꓔꓬ ꓢ ꓗꓸ ꓛꓲ ꓝꓲ ꓮꓽ ꓙꓵ ꓢꓴ ꓧꓪꓸ ꓧꓪ ꓔꓬ꓿ ꓮ ꓟꓶ ꓠꓬ ꓡꓳꓸ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓕꓲ ꓞꓲ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓱꓹ ꓦ ꓖꓶ ꓩꓴ ꓡ ꓥꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓬꓲ ꓠꓬꓲ ꓟꓶ ꓫꓵ ꓡ ꓟꓲ ꓮ ꓠꓬꓲ ꓕꓲ ꓠꓬ ꓟ ꓡꓰ ꓗꓴ ꓕꓯ ꓣꓴ ꓪꓴ ꓠꓴ ꓡꓰ ꓮ ꓟꓶ ꓗꓪ ꓛꓲ ꓢꓯꓸ ꓙ ꓢꓯ꓿ ꓠꓴ ꓠꓲ ꓕꓲ ꓟ ꓔꓯ ꓡꓰ ꓮ ꓡꓲ ꓗꓳ ꓗ ꓟ ꓬꓰ ꓠꓴ ꓐꓯ ꓮ ꓫꓵ ꓟ ꓢꓲ ꓗꓴ ꓕꓯ ꓣꓴ ꓪꓴ ꓟ ꓠꓴ ꓠꓲ ꓡ ꓒꓯꓹ ꓤ ꓖꓴ ꓝꓮꓲ ꓟꓳꓻ ꓪ ꓠꓬ ꓥꓪ ꓔꓯ ꓧꓪꓸ ꓚꓬ ꓥ ꓟꓽ ꓢꓲ꓿ ꓕꓯ ꓕꓯ ꓟ ꓡꓰ ꓐꓰ ꓪꓽ ꓫꓱ ꓟ